ꓘꓶꓻ ꓫꓸ ꓟꓳ ꓪ ꓥ ꓣꓳ ꓔꓯ ꓪꓴ-ꓢ ꓡꓰ ꓬꓲꓻ ꓙ ꓢꓲ ꓠꓬꓲ ꓥ ꓧꓪ ꓧꓪ ꓕꓱ ꓡꓱ ꓪꓴꓽ ꓗꓴ ꓡ ꓟ ꓗꓪ ꓐꓰ ꓠꓬꓲ ꓠꓬꓲ ꓕꓱ ꓡꓱ ꓜꓲꓼ ꓓꓴ ꓗꓪ ꓐꓰ ꓕꓱ ꓡꓱ ꓔ ꓪ ꓡꓰ ꓠꓬꓲ ꓪꓴ-ꓢ ꓡꓰ ꓫꓸ ꓟꓳ꓿ ꓖꓳ ꓡꓱ ꓠꓬꓲ ꓮꓽ ꓙꓵ ꓢꓴ ꓕꓲ ꓕꓱ ꓔꓴ ꓢꓲ ꓠꓬꓲ ꓣꓳ ꓫꓱꓸ ꓖꓶ ꓓꓴ ꓬꓰ ꓡꓯ꓿ ꓕꓲ ꓡꓰ ꓐꓰ ꓢꓲ ꓒꓽ ꓔꓯ ꓓꓵꓽ ꓙꓽ ꓓꓴ ꓡꓯ꓿ꓢ ꓡꓲ ꓪꓽ ꓖꓳ ꓡꓱ ꓔꓬ ꓠꓬꓲ ꓢ ꓪꓽ ꓟ ꓠꓽ ꓠꓲ ꓟꓯꓼ ꓬꓰ ꓔꓬ ꓐꓷ꓾ ꓢꓳ ꓡꓳ ꓟꓯꓼ ꓬꓰ ꓔꓬ ꓐꓷ꓿ ꓬꓲ ꓫꓬ ꓡꓳ ꓟ ꓠꓽ ꓠꓲ ꓮ ꓣꓳ ꓡꓳ ꓒꓯꓼ ꓬꓰ ꓝꓲ ꓐꓷ꓾ ꓠꓴ ꓫꓵꓸ ꓟꓽ ꓢꓲ ꓢꓲ ꓗꓳ ꓘꓳ ꓛꓲ ꓟ ꓐꓷ ꓬꓰ ꓢꓲ ꓦꓲ ꓗꓳ ꓛꓲ ꓗꓪ ꓠꓯꓹ ꓒ ꓐꓴ ꓐꓯ ꓠꓬ ꓮ ꓟꓬ ꓠꓬꓲ ꓙꓳ ꓬꓰ ꓠꓴ ꓗꓳ ꓗꓳ ꓐꓪ ꓠꓬꓲ ꓥ ꓢꓲ ꓮ ꓔꓲ ꓔꓱꓹ ꓠꓬꓲ ꓙꓰ ꓐꓯ ꓢꓲ ꓬꓲ ꓔꓯ ꓝꓲ ꓩꓴ꓿ ꓡꓳ ꓕꓲ ꓟ ꓟ ꓓꓵꓽ ꓙ ꓔꓯ ꓥꓪ ꓠꓬ ꓮꓽ ꓟ ꓥ꓾ ꓥꓪ ꓠꓬ ꓮꓸ ꓫꓵ ꓡꓰ ꓟꓽ ꓥ꓾ ꓥꓪ ꓫꓵꓽ ꓠꓬ ꓠꓲꓹ ꓟ ꓞꓳ ꓤ ꓥ꓾ ꓥꓪ ꓕꓲ ꓣꓳ ꓢꓴ ꓥ ꓟꓲ ꓟꓽ ꓟꓬ꓾ ꓥꓪ ꓕꓲ ꓣꓳ ꓢꓴ ꓟꓲ ꓢꓯꓼ ꓙꓳ ꓢꓴ ꓟꓽ ꓙꓳ꓾ ꓒꓴ ꓫꓵꓽ ꓟꓲ ꓟꓽ ꓙꓳ꓾ ꓔꓱꓹ ꓠꓬꓲ ꓔꓱꓹ ꓡꓳ ꓡꓳ ꓔꓱꓹ ꓠꓬꓲ ꓣꓳ ꓔꓯ ꓔ ꓙ ꓢꓴ ꓕꓲ ꓒꓯꓹ ꓕꓲ ꓣꓳ ꓡꓰ ꓟꓽ ꓙꓳ꓿ ꓕꓱ ꓡꓱ ꓗꓹ ꓕꓯ ꓪꓴ-ꓢ ꓥꓪ ꓔꓯ ꓮ ꓡꓲ ꓟꓳꓻ ꓡ ꓐꓰ ꓮ ꓟꓶ ꓠꓬꓲ ꓟꓲ ꓢꓴ ꓒ ꓐꓴ ꓥꓪ ꓣꓳ ꓔꓯ ꓥ ꓟꓲ ꓢꓯꓼ ꓖꓶ ꓠꓲꓹ ꓫꓵ ꓟ ꓕꓳ ꓣꓳ ꓔꓲ ꓙꓰ ꓠꓲꓹ ꓟ ꓗꓪ ꓠꓬ ꓪꓴ-ꓢ ꓡꓰ ꓠꓬ ꓡꓰ ꓟꓳꓻ ꓟ ꓢꓲ ꓪꓴ-ꓢ ꓔꓯ ꓗꓷ ꓐꓰ ꓫꓸ ꓟꓳ ꓥ꓿ ꓠꓬꓲ ꓡꓰ ꓘꓳ ꓗꓳ ꓖꓶ ꓡ ꓟ ꓗꓴ ꓓꓴ ꓠꓬꓲ ꓫꓵꓽ ꓠꓬ ꓟꓸ ꓒ ꓪꓴ ꓔꓯ ꓥ ꓟꓲ ꓐꓰ ꓫꓸ ꓟꓳ꓿ ꓢꓴ ꓦꓲ ꓒꓴ ꓖꓶ ꓡ ꓢꓴ ꓢꓴ ꓟꓸ ꓒ ꓟꓴ ꓔꓯ ꓥ ꓟꓲ ꓮ ꓗꓷ ꓐꓯ ꓗꓷ ꓫꓸ ꓟꓳ ꓕꓱ ꓡꓱ ꓐꓯ ꓠꓲꓹ ꓫꓵˍ ꓥ꓿ ꓐꓯ ꓗꓷ ꓢꓴ ꓠꓲꓹ ꓫꓵˍ ꓥ ꓟꓲ ꓢꓴ ꓠꓲꓹ ꓟ ꓙꓳˍ ꓥ ꓟꓲ ꓢꓴ ꓦꓲ ꓟꓽ ꓙꓳ ꓠꓬ ꓢꓴ ꓒꓬꓱꓼ ꓡ ꓟꓽ ꓓ ꓐꓯˍ ꓟ ꓥ ꓟꓲ ꓠꓬꓲꓸ ꓠꓬꓲ ꓣꓳ ꓔꓬ ꓪ ꓥ ꓟꓲ ꓢꓴ ꓦꓲ ꓥ ꓥ ꓟꓲ ꓕꓱ ꓡꓱ ꓠꓲꓹ ꓗꓪ ꓫꓵ ꓫꓵ ꓡꓰ ꓐꓰ ꓟꓸ ꓒ ꓐꓴ ꓥ ꓟꓲ ꓢꓴ ꓦꓲ ꓙꓲ ꓢꓴ ꓗꓪ ꓫꓵ ꓢꓴ ꓡꓳꓸ ꓢꓴ ꓕꓱ ꓣꓳ ꓔꓯ ꓥ ꓟꓲ ꓮ ꓘꓶꓸ ꓐꓯ ꓗꓷ ꓫꓸ ꓟꓳ ꓐꓯ ꓕꓱ ꓡꓱ ꓐꓯ ꓠꓲꓹ ꓫꓵˍ ꓡꓳ꓿ ꓠꓬꓲꓸ ꓠꓬꓲ ꓢꓴ ꓦꓲ ꓟꓽ ꓙꓳ ꓠꓬ ꓟ ꓠꓴ ꓥ ꓟꓲ ꓢꓴ ꓠꓬꓲ ꓫꓵˍ ꓥ ꓟꓲ ꓢꓴ ꓖꓴ ꓟꓽ ꓙꓳ ꓥ꓿ ꓟꓽ ꓑꓳꓸ ꓓꓴ ꓠꓬꓲ ꓮ ꓘꓶꓸ ꓠꓲꓹ ꓗꓪ ꓫꓵˍ ꓔꓴ ꓟ ꓔꓯ ꓥ ꓟꓲ ꓢꓴ ꓦꓲ ꓔꓴ ꓟ ꓠꓬꓲꓸ ꓠꓬꓲ ꓣꓳ ꓚꓳ ꓢꓴ ꓗꓹ ꓥ ꓢꓲ ꓠꓲ ꓮ ꓣꓳ ꓕꓲ ꓡꓲ ꓢꓴ ꓗꓹ ꓥ ꓟꓲ ꓢꓴ ꓒ ꓢꓴ ꓟ ꓪꓴ ꓥ ꓠꓬ ꓪꓴꓸ ꓒꓲ ꓡ ꓪꓴꓸ ꓒꓲ ꓥ꓿ ꓬꓲ ꓚ ꓟ ꓬꓲ ꓚ ꓟ ꓔꓯ ꓥ ꓟꓲ ꓢꓴ ꓐꓴ ꓬꓲ ꓥ ꓟꓲ ꓐꓰ ꓛꓲ ꓡꓲ ꓩꓴ ꓟ ꓡꓰ ꓐꓰ ꓟꓽ ꓗꓷ ꓗꓷ ꓡꓰ ꓮ ꓠꓲꓹ ꓟ ꓗꓴ ꓟ ꓥ ꓟꓲ ꓠꓽ ꓪꓴꓸ ꓡ ꓔꓯ ꓟꓳ ꓥ ꓪꓴꓸ ꓠꓳ ꓟ ꓔꓯ ꓟꓳ ꓢꓴ ꓢꓴ ꓔꓯ ꓟꓳ ꓥ ꓟꓲ ꓮ ꓙ ꓡꓯ ꓘꓳ ꓚꓱꓹ ꓥ ꓬꓲ ꓕꓲ ꓫꓵꓽ ꓫꓵꓽ ꓢꓯꓼ ꓐꓰ ꓪ ꓖꓶ ꓥ ꓬꓲ ꓕꓲ ꓫꓵꓽ ꓫꓵꓽ ꓮ ꓣꓳ ꓥ ꓟꓲ ꓮ ꓗꓷ ꓔꓲ ꓔꓳ ꓙꓳ ꓥ꓿ ꓮ ꓡꓲ ꓫꓵꓽ ꓔꓲ ꓟꓳ ꓔꓳ ꓙꓳ ꓐꓰ ꓠꓬ ꓔꓳ ꓓꓳ ꓥ ꓠꓬ ꓫꓵꓽ ꓟꓽ ꓒ ꓒꓬꓽ ꓟ ꓥ ꓕꓲ ꓫꓵꓽ ꓙꓳ ꓥ ꓟꓲ ꓮ ꓣꓳ ꓬꓲ ꓐꓽ ꓓꓳ ꓬꓲ ꓢꓲ ꓠꓲ ꓐꓰ ꓛꓲ ꓡꓱ ꓟ ꓡꓰ ꓐꓰ ꓟꓽ ꓬꓲ ꓐꓰ ꓪꓴ-ꓢ ꓬꓲ ꓠꓲꓹ ꓗꓪ ꓐꓰ ꓠꓬꓲ ꓕꓲ ꓫꓵꓽ ꓬꓲ ꓚ ꓟ ꓗꓪ ꓐ ꓡ ꓗꓳ ꓟ ꓠꓬ ꓕꓱ ꓡꓱ ꓡꓳꓸ ꓤ ꓡꓯꓽ ꓘꓳ ꓐꓰ ꓕꓱ ꓡꓱ ꓪꓴ-ꓢ ꓬꓲ ꓠꓲꓹ ꓗꓪ ꓐꓰ ꓕꓱ ꓡꓱ ꓬꓲ ꓤ ꓡꓯꓽ ꓘꓳ ꓡꓱ ꓡꓰ ꓐꓰ ꓡꓯ ꓥ꓿ ꓕꓱ ꓟ ꓐꓰ ꓕꓱ ꓡꓱ ꓕꓲ ꓠꓬꓲ ꓫꓵ